ꓪꓴ-ꓢ ꓡꓰ ꓣꓳ ꓔꓯ ꓬꓰ ꓙ ꓟ ꓑꓶꓸ ꓓꓴ ꓶꓼ ꓤ ꓟꓵꓽ ꓗꓪ ꓔꓬ ꓢꓴ ꓐꓴ ꓥ ꓟꓲ ꓟꓴꓽ ꓖꓪꓽ ꓖꓪ ꓠꓲꓹ ꓡꓵ ꓡ ꓠꓹ ꓟ ꓐꓱ ꓶ ꓥ ꓟꓲ ꓮꓽ ꓘꓶꓸ ꓢꓯꓼ ꓖꓶ ꓩꓴ ꓡ ꓪ ꓜ ꓫꓵꓸ ꓟ ꓕꓲ ꓠꓲꓹ ꓕꓲ ꓪꓺꓼ ꓒꓬꓱꓼ ꓡ ꓠꓹ ꓟ ꓥ ꓟꓲ ꓕꓱ ꓡꓱ ꓟꓬꓹ ꓫꓵꓽ ꓗꓪ ꓪꓴ-ꓢ ꓐꓯ ꓘꓶꓽ ꓗꓪ ꓐꓰ ꓣꓳ ꓔꓯ ꓕꓱ ꓡꓱ ꓫꓵꓸ ꓩꓴ ꓡ ꓕꓽ ꓠꓴ ꓠꓲꓹ ꓟ ꓥꓪ ꓠꓲꓹ ꓟ ꓗꓪ ꓘꓳ ꓣꓴ ꓢꓲ ꓠꓲ ꓬꓲ ꓢꓶꓽ ꓓꓱꓼ ꓡ ꓠꓹ ꓟ ꓬꓲ ꓡꓯꓼ ꓗꓸ ꓗꓸ ꓡ ꓠꓹ ꓟ ꓠꓽ ꓠꓲ ꓪꓴꓸ ꓟ ꓠꓲ ꓣꓳ ꓟꓲꓽ ꓥ꓿ ꓬꓲ ꓪꓽ ꓠꓲ ꓫꓵꓸ ꓟꓲꓽ ꓟ ꓣꓳ ꓔꓯ ꓢꓯꓼ ꓖꓶ ꓟꓲꓽ ꓟ ꓶꓼ ꓤ ꓗꓪ ꓐꓰ ꓡ ꓢꓲ ꓕꓱ ꓡꓱ ꓢꓯꓼ ꓖꓶ ꓡ ꓕꓽ ꓣꓳ ꓥ ꓟꓲ ꓠꓲꓹ ꓟ ꓠꓯꓸꓼ ꓗꓪ ꓘꓳ ꓣꓴ ꓦ ꓢꓲ ꓠꓲ ꓡꓯꓼ ꓫꓵ ꓪꓴꓽ ꓡ ꓠꓹ ꓟ ꓠꓬ ꓮꓽ ꓘꓶꓸ ꓣꓳ ꓚꓲ ꓥ꓿ ꓮꓽ ꓢꓳ ꓑꓹ ꓟꓴꓽ ꓗꓪ ꓬꓲ ꓪꓴꓸ ꓕꓲ ꓣꓳ ꓖꓪ ꓟ ꓠꓲ ꓐꓯ ꓡ ꓕꓽ ꓞꓳ ꓤ ꓜꓶꓻ ꓠꓽ ꓪꓴꓸ ꓡꓰ ꓕꓲ ꓑꓹ ꓤ ꓕꓲ ꓥꓳ ꓙꓳ꓿ ꓪꓴꓸ ꓡꓰ ꓔ ꓑꓶꓸ ꓓꓴ ꓣꓳ ꓖꓶ ꓡꓲ ꓥꓳ꓿ ꓪꓴꓸ ꓡꓰ ꓔ ꓑꓶꓸ ꓓꓴ ꓮꓽ ꓘꓶꓸ ꓧꓪꓸ ꓛꓲ ꓢꓲ ꓠꓲ ꓡꓯꓼ ꓫꓵ ꓟꓲꓽ ꓙꓬ ꓙꓰ ꓡꓯ ꓐꓯ ꓠꓴ ꓟ ꓥꓳ꓿ ꓘꓶꓽ ꓫꓵꓽ ꓔꓯ ꓟꓳꓸ ꓐꓯ ꓕꓯ ꓠꓽ ꓠꓲꓹ ꓕꓲ ꓡꓰ ꓥ ꓪ꓿ ꓮ ꓡꓲꓳ ꓐꓯ ꓠꓬ ꓘꓶꓽ ꓫꓵꓽ ꓠꓯ ꓮꓽ ꓘꓶꓸ ꓖꓶ ꓐꓯ ꓟꓽ ꓛꓲ ꓪ꓿ ꓕꓱ ꓗꓪ ꓓꓵꓽ ꓙꓽ ꓔ ꓓꓴ ꓟ ꓠꓽ ꓠꓲ ꓮꓽ ꓠꓱ ꓗꓪ ꓟ ꓓ-ꓪꓵ ꓔꓯ 1 ꓢ-ꓟꓴ-ꓬꓲ 20 ꓕꓱ 20 ꓝꓲꓸ 22 ꓝꓲꓸ ꓠꓯꓸꓼ ꓗꓪ ꓓ-ꓪꓵ ꓔꓯ ꓕꓱ ꓡꓱ ꓐꓯ ꓐꓷˍ꓿ ꓬꓳ-ꓠ-ꓔ ꓠꓲ ꓐꓯ ꓕꓯ ꓮꓽ ꓐꓽ ꓠꓴ ꓔꓯ ꓢꓰꓼ ꓓꓴ ꓬꓰˍ ꓟꓽ ꓬꓰˍ ꓟ ꓠꓬ ꓥꓪ ꓮꓽ ꓘꓶꓸ ꓢꓷꓸ ꓥ꓿ ꓮꓽ ꓐꓽ ꓬꓲ ꓬꓰˍ ꓟ ꓟꓬꓱꓽ ꓮꓽ ꓙꓵ ꓠꓬ ꓥꓪ ꓔꓯ ꓟꓽ ꓟꓸ ꓖꓶ ꓡ ꓟ ꓕꓲ ꓫꓵꓽ ꓡꓰ ꓟꓽ ꓙꓳ꓿ ꓖꓳ ꓡꓱ ꓠꓬꓲ ꓥꓪ ꓠꓴ ꓔꓯ ꓚꓬꓴ ꓙ ꓓꓴ ꓥ꓿ ꓠꓴ ꓠꓽ ꓠꓲ ꓮꓸ ꓒꓵꓽ ꓟ ꓖꓳ ꓛꓱꓽ ꓟꓽ ꓪꓴꓸ ꓵ ꓠꓬ ꓗꓪ ꓪꓴꓸ ꓡꓰ ꓐꓯˍ ꓐꓷ꓿ ꓪꓴꓸ ꓕꓯ ꓪꓽ ꓪꓽ ꓔꓲ ꓐꓴ ꓜꓽ ꓜꓽ ꓖꓴ ꓗꓪ ꓜꓲ ꓡꓯꓽ ꓘꓳˍ ꓟ ꓗꓪ ꓕꓲ ꓠꓬꓲ ꓟꓽ ꓡ ꓠꓬꓲꓽ ꓠꓬꓲ ꓟꓽ ꓡ ꓓ-ꓪꓵ ꓠꓬꓹ ꓖꓴ ꓗꓪ ꓓ-ꓪꓵ ꓠꓬꓲ ꓔ ꓖꓴ ꓗꓪ ꓖꓳ ꓡꓱ ꓔ ꓥ ꓙꓳ꓿ ꓪꓴꓸ ꓕꓽ ꓡꓰ ꓔ ꓠꓲ ꓥ ꓐꓯ ꓕꓽ ꓠꓽ ꓠꓲ ꓓ-ꓪꓵ ꓔꓯ ꓠꓲ ꓖꓪ ꓮꓸ ꓒꓵꓽ ꓟ ꓗꓪ ꓚꓬ ꓠꓬꓹ ꓝꓲ ꓢꓲ ꓠꓲ ꓫꓸ ꓠꓯ ꓥ ꓡ ꓢꓲ ꓠꓲ ꓮꓽ ꓐ ꓠꓲ ꓠꓴ ꓔꓯ ꓚꓵ ꓚꓵ ꓢꓰꓼ ꓓꓴ ꓬꓰ ꓥꓳ ꓐꓯ ꓠꓽ ꓠꓲ ꓗꓷ ꓛꓬ ꓟ ꓢ ꓕꓶꓻ ꓐꓶ ꓓꓴ ꓥ꓿ ꓢ ꓕꓶꓻ ꓐꓶ ꓢꓲ ꓠꓲ ꓥ ꓚꓳ ꓑꓸ ꓟ ꓔꓯ ꓡ ꓝꓲ ꓢꓲ ꓠꓲ ꓖꓳ ꓢ ꓚꓬ ꓚꓰꓼ ꓟ ꓖꓳ ꓢ ꓞꓳ ꓣꓳ ꓖꓳ ꓢ ꓙꓰ ꓖꓳ ꓢ ꓙꓰ ꓐꓯ ꓕꓯ ꓠꓲ ꓠꓴ ꓠꓲ ꓡꓯꓼ ꓟꓲ ꓕꓽ ꓡ ꓟꓲ ꓙꓬ ꓙꓰ ꓟꓽ ꓛꓲ ꓟꓽ ꓛꓲ ꓟ ꓠꓽ ꓠꓲ ꓮꓽ ꓐ ꓠꓲ ꓟꓽ ꓢꓰꓼ ꓡ ꓠ ꓔ ꓥꓳ ꓐꓯ ꓥꓳ ꓐꓯ ꓠꓽ ꓠꓲ ꓚꓬ ꓚꓰꓼ ꓟ ꓔ ꓑꓳꓸ ꓙꓳ ꓙꓳ ꓥ ꓔ ꓑꓳꓸ ꓡ ꓡꓯ ꓢꓲ ꓪꓴꓸ ꓗꓪ ꓧꓪ ꓐꓰ ꓐꓯ ꓡ ꓕꓽ ꓠꓽ ꓠꓲ ꓪꓴꓸ ꓟ ꓠꓽ ꓠꓲ ꓠꓴ ꓐꓱ ꓶ ꓘꓶꓽ ꓫꓵꓼ ꓥ ꓠꓬ ꓙ ꓟꓳ ꓘꓶꓽ ꓥ ꓕꓱ ꓡꓱ ꓐꓯ ꓕꓯ ꓠꓴ ꓙꓲ ꓙꓲ ꓠ ꓠꓹ ꓦ ꓢꓲ ꓠꓲ ꓚꓬ ꓚꓰꓼ ꓟ ꓗꓳꓸ ꓢ ꓙꓳ ꓐꓯ ꓕꓯ ꓠꓴ ꓔ ꓑꓳꓸ ꓕꓲ ꓘꓶꓹ ꓕꓽ ꓒꓳꓹ ꓕꓽ ꓡ ꓡꓯ꓿ ꓚꓬ ꓚꓰꓼ ꓟ ꓔ ꓢ ꓙꓳ ꓥ ꓔ ꓑꓳꓸ ꓡ ꓡꓯ ꓢꓲ ꓐꓯ ꓥꓳ ꓐꓯ ꓠꓽ ꓠꓲ ꓠꓴ ꓡ ꓡ ꓓ ꓥ ꓐꓯ ꓠꓴ ꓟ ꓬꓳ-ꓠ-ꓔ ꓠꓲ ꓓ-ꓪꓵ ꓔꓯ ꓕꓱ ꓡꓱ ꓘꓶꓽ ꓫꓵꓼ ꓡꓰ ꓖꓶ ꓐꓯ ꓓ ꓥꓳ꓿ ꓙ ꓟꓳ ꓘꓶꓽ ꓟ ꓕꓱ ꓡꓱ ꓬꓰ ꓦ ꓐꓷ꓿ ꓕꓱ ꓡꓱ ꓬꓰ ꓕꓯ ꓚꓽ ꓚꓽ ꓔꓲ ꓠꓲ ꓬꓲ ꓐꓽ ꓠꓬ ꓓ-ꓪꓵ ꓢꓯꓸ ꓔꓬ ꓔ ꓑꓳꓸ ꓠꓬ ꓠꓴ ꓪ ꓔꓲ ꓣꓱꓽ ꓪ ꓟꓽ ꓓ ꓫꓵꓽ ꓥꓳ ꓡꓯ꓿ ꓕꓱ ꓟ ꓔꓯ ꓠꓬ ꓬꓲ ꓧꓶꓽ ꓢꓰꓼ ꓠꓽ ꓔ ꓥ ꓐꓯ ꓓꓴ ꓟ ꓗꓷ ꓡꓰ ꓕꓽ ꓫꓸ ꓠꓯꓼ ꓮꓽ ꓢꓳꓸ ꓐꓯ ꓔ ꓟ ꓟꓲ ꓘꓶꓽ ꓫꓵꓽ ꓬꓰ ꓔ ꓟ ꓗꓪ ꓙꓰ ꓢꓲ ꓠꓲ ꓚꓬ ꓚꓰꓹ ꓢ ꓕꓷ ꓐꓷ ꓚꓳ ꓑꓸ ꓟ ꓔꓯ ꓖꓳ ꓬꓲ ꓝꓲ ꓗꓳꓸ ꓑꓴꓸ ꓙꓰ ꓗꓳꓸ ꓢ ꓢꓲ ꓥ ꓚꓬ ꓚꓰꓹ ꓟ ꓖꓳ ꓢ ꓞꓳ ꓬꓲ ꓪ ꓕꓱ ꓡꓱ ꓐꓯ ꓩꓴ ꓡ ꓪ꓿ ꓪ ꓕꓯ ꓓ-ꓪꓵ ꓠꓽ ꓠꓲ ꓖꓳ ꓟ ꓔꓯ ꓘꓶꓽ ꓫꓵꓽ ꓔꓯ ꓛꓳ ꓢꓲ ꓬꓲ ꓠꓬ ꓡꓯꓼ ꓟꓲ ꓟꓽ ꓡ ꓣꓳ ꓘꓰꓹ ꓬꓰ ꓬꓲ ꓮ ꓡꓲ ꓗꓪ ꓙꓰ ꓠ ꓔ ꓟ ꓟꓲꓸ ꓙꓬ ꓢꓴ ꓙꓰ ꓗꓷꓳ ꓙꓳ꓿ ꓖꓳ ꓕꓯ ꓖꓳ ꓡꓱ ꓙꓰ ꓗꓷ ꓟ ꓑꓶꓸ ꓓꓴ ꓓ-ꓪꓵ ꓠꓬ ꓘꓶꓽ ꓫꓵꓽ ꓔꓯ ꓛꓳˍ ꓟ ꓑꓶꓸ ꓓꓴ ꓬꓲ-ꓢꓷ-ꓡꓰ ꓪ ꓔꓲ 40 ꓘꓳꓼ ꓕꓲ ꓪ ꓔꓲ 2 ꓕꓱ 11 ꓝꓲꓸ ꓗꓪ ꓧꓶ-ꓐꓴ-ꓠ ꓗꓪ 7 ꓘꓳꓼ ꓙꓱ-ꓣꓴ-ꓢ-ꓡꓱ ꓗꓪ 33 ꓘꓳꓼ ꓣꓱꓽ ꓪ ꓡꓰˍ ꓟ ꓘꓶꓽ ꓫꓵꓽ ꓔꓯ ꓛꓳˍ ꓟ ꓑꓶꓸ ꓓꓴ ꓜꓶꓻ ꓙꓳ ꓟꓯꓻ ꓙꓳ ꓶꓼ ꓙꓳ ꓫꓱꓹ ꓙꓳ ꓪ ꓔꓲ ꓙꓵꓽ ꓪ ꓪ ꓡꓰ ꓬꓳ-ꓠ-ꓔ ꓠꓲ ꓘꓶꓽ ꓫꓵꓽ ꓬꓰ ꓔ ꓔꓯ ꓟꓽ ꓛꓳ ꓢꓲ ꓠꓲ ꓗꓳꓸ ꓑꓴꓸ ꓙꓰ ꓐꓯ ꓗꓷ ꓡꓯꓼ ꓟꓲ ꓡ ꓥꓳ ꓐꓯ ꓠꓯ ꓠꓲ ꓫꓵꓻ ꓗ ꓓꓴ ꓪꓽ ꓓꓰꓽ ꓓꓰꓹ ꓥ ꓪ꓿ ꓮꓳ ꓡꓲ ꓔ ꓚꓬ ꓐꓷ ꓘꓶꓽ ꓫꓵꓽ ꓙ ꓟꓳ ꓘꓶꓽ ꓐꓯˍ ꓟ ꓠꓬ ꓖꓳ ꓡꓱ ꓔꓳꓸ ꓫꓵꓽ ꓔꓯ ꓐꓯ ꓥ꓿ ꓝꓲ ꓓꓴ ꓕꓳ ꓶ 5 ꓕꓱ ꓗꓪ ꓮ-ꓠ-ꓠꓲ-ꓬ ꓐꓰ ꓢ-ꓒꓲ-ꓡ ꓟꓸ ꓟꓲ ꓗꓪ ꓡꓳꓸ ꓠꓬꓹ ꓔꓯ ꓥ ꓟꓲ ꓬꓲ ꓪꓽ ꓥ ꓟꓲ ꓪꓵꓼ ꓘꓶꓽ ꓘꓶꓽ ꓫꓵꓽ ꓙꓱꓽ ꓘꓶꓽ ꓪꓵꓼ ꓘꓶꓽ ꓙ ꓟꓳ ꓘꓶꓽ ꓟ ꓠꓽ ꓐꓯ ꓘꓶꓽ ꓠ ꓕꓲ ꓟ ꓔꓯ ꓬꓲ ꓚꓰ ꓕꓲ ꓚꓰ ꓔꓯ ꓜꓳ ꓜꓳ ꓞꓹ ꓫꓵꓽ ꓥ꓿ ꓖꓳ ꓡꓱ ꓥ ꓟ ꓑꓶꓸ ꓓꓴ ꓮ-ꓠ-ꓠꓲ-ꓬ ꓐꓰ ꓢ-ꓒꓲ-ꓡ ꓠꓬ ꓥ ꓠꓴꓽ ꓖꓶ ꓦ ꓟꓲ ꓕꓲ ꓛꓬ ꓙꓳˍ ꓥ ꓐꓯ ꓢꓲ ꓠꓲ ꓬꓲ ꓒꓵꓽ ꓟ ꓙꓵꓽ ꓔꓯꓹ ꓡ ꓪꓴꓸ ꓠꓲ ꓐꓯ ꓢꓪꓸ ꓡꓰ ꓪꓵꓼ ꓗꓷ ꓐꓷ ꓐꓯ ꓞꓷꓹ ꓗꓷ ꓐꓷ꓿ ꓮ ꓕꓯ ꓬꓲ ꓦꓲ ꓢꓲ ꓟꓽ ꓗꓷ ꓢꓷꓸ ꓥꓳ꓿ ꓚꓽ ꓚꓽ ꓔꓲ ꓪꓴꓽ ꓪ ꓬꓲ ꓚꓵ ꓔꓲ ꓪꓴꓽ ꓩꓴ ꓪ ꓕꓽ ꓕꓲ ꓐꓶꓽ ꓛꓬ ꓪꓵꓼ ꓘꓶꓽ ꓟ ꓟꓽ ꓐꓲ ꓡꓰ꓾ ꓙꓱꓽ ꓘꓶꓽ ꓟ ꓟꓽ ꓐꓲ ꓡꓰ꓾ ꓙ ꓟꓳ ꓔ ꓟ ꓟꓽ ꓐꓲ ꓡꓰ꓿ ꓕꓲ ꓟꓬ ꓞꓲ ꓗꓪ ꓕꓲ ꓠꓬꓲ ꓟ ꓠꓯꓸꓼ ꓗꓪ ꓠ ꓡꓲ ꓢ ꓙꓵꓹ ꓕꓲ ꓗꓷ ꓞꓹ ꓢꓲ ꓦꓶꓽ ꓠꓲꓹ ꓪꓴ-ꓢ ꓦꓶꓽ ꓠꓲꓹ ꓬꓯꓼ ꓡ ꓢꓲ ꓫꓵꓻ ꓗꓴ ꓡꓰ ꓖꓳ ꓪ꓿ ꓠꓬꓲꓸ ꓟꓲ ꓕꓱ ꓗꓪ ꓘꓶꓽ ꓫꓵꓽ ꓕꓱ ꓟ ꓥ ꓟꓲ ꓕꓱ ꓡꓱ ꓔ ꓥꓳ꓿ ꓬꓰ-ꓢꓴ ꓠꓲ ꓑ ꓑ ꓠꓬ ꓥꓪ ꓖꓳ ꓓꓱ ꓠꓴ ꓪꓽ ꓐꓱ ꓶ ꓖꓶ ꓗꓷ ꓟ ꓥꓳ꓿ ꓡꓴ ꓗꓶꓸ ꓠꓬ ꓥꓪ ꓫꓵꓽ ꓥꓪ ꓢꓯꓼ ꓟꓬ ꓠꓴ ꓪꓽ ꓐꓱ ꓶ ꓧꓳꓸ ꓗꓷ ꓟ ꓥꓳ꓿ ꓠꓴ ꓪꓽ ꓕꓱ ꓟ ꓔꓯ ꓓꓵꓽ ꓙꓽ ꓢꓲ ꓥꓪ ꓡꓲ ꓛꓲ ꓠꓵ ꓠꓲꓹ ꓙꓳ ꓢꓲ ꓠꓴ ꓪꓽ ꓔꓯ ꓫꓱꓸ ꓙꓽ ꓢꓲ ꓠꓲ ꓠꓲꓹ ꓟ ꓠꓻ ꓢꓲ ꓥꓪ ꓢꓯꓼ ꓟꓬ ꓠꓴ ꓪꓽ ꓐꓱ ꓶ ꓫꓸ ꓔꓳ ꓫꓸ ꓒꓯꓼ ꓡꓯꓼ ꓐꓳ ꓔꓶꓸ ꓓꓴ ꓗꓪ ꓥꓳꓽ ꓗꓷ ꓟ ꓔꓯ ꓬꓲ ꓝꓲꓸ ꓓꓵꓽ ꓙꓽ ꓢꓲ ꓜꓽ ꓥꓪ ꓟꓽ ꓘꓶꓽ ꓫꓵꓽ ꓟꓽ ꓬꓲ ꓠꓲ ꓕꓱ ꓡꓱ ꓐꓯ ꓥ꓿ ꓮꓳ ꓟꓽ ꓠꓴ ꓛꓳ ꓟꓽ ꓛꓳ꓿ ꓮ ꓔꓯ ꓜꓽ ꓢꓴ ꓓꓳꓻ ꓢꓴ ꓮꓽ ꓙꓵ ꓠꓬ ꓚꓲ ꓛꓬ ꓶꓼ ꓟꓽ ꓥ꓾ ꓢꓲ ꓒꓽ ꓶꓼ ꓥ꓿ ꓬꓲ ꓢꓯꓼ ꓟꓬ ꓬꓲ ꓫꓵꓽ ꓡꓰ ꓪꓴꓻ ꓔ ꓟ꓾ ꓬꓲ ꓧꓪꓽ ꓡꓰ ꓪꓴꓻ ꓔ ꓟ ꓬꓰ-ꓢꓴ ꓔꓯ ꓟꓽ ꓥ꓿ ꓬꓰ-ꓢꓴ ꓬꓲ ꓟꓯꓸ ꓡꓰ ꓟ ꓥ꓾ ꓬꓰ-ꓢꓴ ꓶ ꓥ ꓐꓯˍ ꓟ ꓔꓯ ꓠꓴ ꓜꓶꓸ ꓜꓶꓸ ꓓꓵꓽ ꓙ ꓪꓴꓸ ꓡꓰ ꓢꓲ ꓜꓽ ꓕꓱ ꓡꓱ ꓬꓰˍ ꓥꓳ ꓐꓯ ꓠꓽ ꓠꓲ ꓠꓬꓲꓽ ꓘꓶꓽ ꓙꓳˍ ꓥꓳ ꓡꓯ ꓥ꓿ ꓘꓶꓽ ꓫꓵꓽ ꓬꓰˍ ꓠꓬ ꓠꓬꓲꓽ ꓘꓶꓽ꓾ ꓘꓶꓽ ꓫꓵꓽ ꓕꓱ ꓟ ꓔꓯ ꓛꓳˍ ꓠꓬ ꓪꓴ-ꓢ ꓗꓴꓷꓼ ꓗꓪ ꓬꓰˍ ꓐꓰ ꓕꓲ ꓪꓺꓼ ꓔꓬ ꓪ꓿ ꓘꓶꓽ ꓫꓵꓽ ꓕꓱ ꓟ ꓔꓯ ꓟꓽ ꓛꓳˍ ꓠꓬ ꓚꓳ ꓢ-ꓓꓯ ꓐꓰ ꓕꓲ ꓪꓺꓼ ꓔꓬ ꓪ꓿ ꓙ ꓖꓴ ꓕꓲ ꓠꓬꓲꓽ ꓚꓱꓹˍ ꓕꓲ ꓙꓳˍ ꓟ ꓑꓶꓸ ꓓꓴ ꓕꓱ ꓟ ꓜꓽ ꓗꓹ ꓕꓲ ꓖꓼ ꓟꓽ ꓔ꓿ ꓜꓽ ꓜꓳꓽ ꓡꓰ ꓠꓬ ꓪꓴ-ꓢ ꓜꓽ ꓟꓽ ꓜꓽ ꓜꓳꓽ ꓡꓰ ꓠꓬ ꓐꓯ ꓟꓴ ꓘꓶꓽ ꓓꓴ ꓢ-ꓓꓯ ꓕꓲ ꓛꓲ ꓗꓪ ꓦꓰꓼ ꓖꓰ ꓓꓴ ꓥ ꓟ ꓑꓶꓸ ꓓꓴ ꓮꓸ ꓫꓵ ꓗꓪ ꓥ ꓟꓲ ꓮꓽ ꓠꓱ ꓢꓴ ꓓ-ꓪꓵ ꓙ ꓟꓳ ꓘꓶꓽ ꓔꓯ ꓛꓳˍ ꓟ ꓡꓰ ꓐꓰ ꓣꓳ ꓥ ꓟꓲ ꓕꓶꓻ ꓕꓶꓻ ꓡꓰ ꓛꓳ ꓓꓴ ꓬꓰ ꓡꓯ꓿ ꓝꓮꓲ ꓠꓬ ꓮ-ꓠ-ꓠꓲ-ꓬ ꓐꓴ ꓒꓳꓹ ꓙꓰ ꓒꓳꓹ ꓡ ꓦ ꓦ ꓤ ꓗꓹ ꓢꓲ ꓠꓲ ꓓꓻ ꓚꓵ ꓫꓬꓹ ꓠꓲ ꓕꓲ ꓐꓶꓽ ꓟ ꓛꓬꓹ ꓤ ꓮꓽ ꓙꓵ ꓕꓱ ꓡꓱ ꓡꓰ ꓥꓳ꓿ ꓙ ꓟꓳ ꓔ ꓟ ꓔꓯ ꓖꓳꓽ ꓡꓰ ꓢꓴ ꓬꓲ ꓪꓽ ꓐꓱ ꓶ ꓙꓲ ꓣꓳ ꓓꓴ ꓓꓽ ꓟ ꓒꓬꓱꓼ ꓡ꓿ ꓣꓳ ꓠꓬ ꓖꓳ ꓡꓱ ꓟꓽ ꓘꓶꓻ ꓡꓰ ꓠꓹ ꓟ ꓬꓲ ꓖꓳ ꓡꓱ ꓠꓲꓹ ꓟ ꓠꓯꓸꓼ ꓗꓪ ꓧꓪꓸ ꓛꓲ ꓢꓲ ꓠꓲ ꓢꓲ ꓒꓽ ꓔꓯ ꓠꓲꓹ ꓠꓵ ꓟ ꓑꓶꓸ ꓓꓴ ꓫꓸ ꓟꓳ ꓟ ꓑꓶꓸ ꓓꓴ ꓣꓳ ꓣꓳ ꓤ ꓪ ꓡꓰ ꓝꓲ ꓡꓯ ꓟꓲꓽ ꓙ ꓢꓴ ꓡꓯꓼ ꓫꓵ ꓡ ꓛꓲˍ ꓡꓳ꓿ ꓪꓽ ꓘꓴˍ ꓥꓳ꓿ ꓐꓹ ꓐ ꓪꓴ-ꓢ ꓠꓴ ꓳ' ꓟꓶꓽ ꓗꓪ ꓟ ꓜꓽ ꓔꓲ ꓬꓰ-ꓢꓴ ꓑꓶꓸ ꓓꓴ ꓠꓴ ꓔꓯ ꓫꓸ ꓟꓳ꓿ ꓠꓴ ꓔꓯ ꓮꓽ ꓐꓽ ꓐꓰ ꓘꓴ ꓐ ꓡ ꓟ ꓥ ꓟꓲ ꓥꓪ ꓠꓴꓽ ꓮꓸ ꓫꓵ ꓟꓽ ꓥ꓿ ꓬꓰ-ꓢꓴ ꓪꓴꓸ ꓠꓬꓲ ꓥꓪ ꓠꓴꓽ ꓠꓴ ꓔꓯ ꓮꓽ ꓐꓽ ꓘꓴ ꓐ ꓡ꓿ ꓠꓬꓲꓸ ꓟꓲ ꓟꓲꓽ ꓙ ꓢꓴ ꓡꓯꓼ ꓒꓯꓹ ꓗꓪ ꓔꓯꓹ ꓔ ꓟ ꓘꓶꓽ ꓫꓵꓽ ꓕꓱ ꓟ ꓠꓴ ꓟꓽ ꓫꓵ ꓧꓶꓸ ꓕꓯ ꓕꓲ ꓟꓶꓽ ꓘꓶꓽ ꓗꓪ ꓠꓴ ꓛꓳꓽ ꓒꓯꓹ ꓔꓯ ꓑꓸ ꓑꓸ ꓕꓲ ꓑꓬ ꓣꓳ ꓓꓳ ꓡ꓿ ꓕꓲ ꓣꓳ ꓕꓲ ꓧꓰꓹ ꓖꓶ ꓜꓽ ꓢꓲ ꓠꓲ ꓥꓪ ꓖꓳ ꓓꓱ ꓠꓴ ꓪꓽ ꓐꓱ ꓶ ꓧꓶꓽ ꓡꓰˍ ꓟ ꓥ ꓡꓳ꓿ ꓠꓴ ꓪꓽ ꓥꓪ ꓔꓯ ꓓꓵꓽ ꓙꓽ ꓛꓲ ꓡ ꓠꓹ ꓟ ꓟꓲꓽ ꓕꓯꓽ ꓢꓲ ꓗꓪ ꓕꓱ ꓡꓱ ꓬꓰ꓿ ꓡꓴ ꓗꓶꓸ ꓕꓲ ꓒꓯꓼ ꓣꓳ ꓓꓳ ꓡ꓿ ꓕꓱ ꓟ ꓠꓬ ꓥꓪ ꓢꓯꓼ ꓟꓬ ꓥꓪ ꓫꓵꓽ ꓧꓳꓹ ꓗꓷ ꓟ ꓥꓳ꓿ ꓠꓴ ꓪꓽ ꓐꓱ ꓶ ꓢꓯꓼ ꓟꓬ ꓞꓷꓹ ꓗꓷꓳ꓿ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓯˍ ꓟ ꓡꓰ ꓐꓰ ꓠꓬꓲꓸ ꓟꓲ ꓐꓳ ꓠꓲꓹ ꓗꓪ ꓟ ꓠꓴ ꓤ ꓠꓴ ꓠꓲ ꓐꓴ ꓥ ꓟꓲ ꓠꓴ ꓘꓶꓽ ꓫꓵꓽ ꓕꓱ ꓟ ꓔꓯ ꓥꓪ ꓠꓴꓽ ꓣꓱꓽˍ ꓥ꓿ ꓣꓳ ꓢꓴ ꓜꓽ ꓢꓴ ꓮꓽ ꓙꓵ ꓥ ꓢꓲ ꓒꓽ ꓖꓳ ꓓꓱ ꓥ ꓟ ꓔꓯ ꓚꓵ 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 ꓔ ꓢꓲ ꓫꓸ ꓟꓳ ꓠꓲꓹ ꓑꓶꓸ ꓓꓴ ꓣꓳ ꓤ ꓐ ꓡ ꓝꓲ ꓐꓹ ꓐꓴ ꓠꓴ ꓔꓯ ꓫꓸ ꓟꓳ꓿ ꓗꓳꓸ ꓡ ꓟ ꓗꓪ ꓠꓴ ꓠꓲꓹ ꓡꓶꓽ ꓔꓯ ꓜꓯꓻ ꓟꓽ ꓙꓳˍ ꓟ ꓠꓴ ꓟꓽ ꓗꓹ ꓛꓲˍ ꓟ ꓮ ꓡꓲ ꓫꓵꓽ ꓙꓳˍ ꓥ ꓟꓲ ꓠꓴ ꓢꓲꓽ ꓫꓬ ꓟ ꓦ ꓡꓰ ꓓꓵꓽ ꓙ ꓟꓲꓹ ꓩꓴ ꓡ ꓢꓲ ꓠꓲ ꓡꓯꓼ ꓫꓵ ꓠꓲꓹ ꓡꓶꓸ ꓢꓲꓽ ꓡꓶꓸ ꓢꓲ ꓠꓲ ꓟꓲꓽ ꓙꓬ ꓙꓰ ꓐ ꓡ ꓝꓲ ꓠꓴ ꓔꓯ ꓫꓸ ꓟꓳ ꓐꓯ ꓖꓴ ꓟꓽ ꓓ꓿ ꓠꓴ ꓧꓪꓽ ꓔꓯ ꓔꓯ ꓔ ꓟ ꓠꓴ ꓫꓵꓽ ꓔꓯ ꓔꓯ ꓔ ꓟ ꓘꓶꓽ ꓫꓵꓽ ꓕꓱ ꓟ ꓥꓪ ꓠꓴꓽ ꓣꓳ ꓤ ꓣꓳ ꓓꓳ ꓗꓷ ꓠꓬ ꓚꓲ ꓛꓬ ꓶꓽ ꓟꓽ ꓥ ꓟ ꓢꓲ ꓒꓽ ꓶꓽ ꓥ ꓟ ꓔꓯˍ ꓟꓲ ꓜꓶꓸ ꓜꓶꓸ ꓡꓰ ꓓꓵꓽ ꓙꓽ ꓢꓲ ꓠꓲ ꓢꓲ ꓒꓽ ꓝꓮꓲ ꓕꓲ ꓧꓪꓸ ꓥꓪ ꓠꓴꓽ ꓔꓯ ꓣꓳ ꓖꓶ ꓡ ꓢꓲ ꓮ ꓡꓲ ꓗꓪ ꓔꓬ ꓠꓬ ꓢꓲ ꓒꓽ ꓐꓲ ꓕꓲ ꓪꓺꓼ ꓮ ꓕꓯꓽ ꓟꓲ ꓔꓬ ꓙꓰ ꓓꓴ ꓠꓯꓸꓼ ꓗꓪ ꓟꓽ ꓛꓲ ꓔ ꓐꓳ ꓥꓪ ꓠꓴꓽ ꓘꓶꓽ ꓫꓵꓽ ꓕꓱ ꓟ ꓔꓯ ꓜꓶꓸ ꓜꓶꓸ ꓡꓰ ꓒꓵꓽ ꓔꓬ ꓐ ꓡ ꓝꓲ ꓘꓶꓽ ꓫꓵꓽ ꓑꓶ ꓖꓶ ꓤ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓽ ꓡ ꓝꓲ꓿